ꓠꓬꓲ ꓠꓬꓲ ꓟ ꓢꓲ ꓫꓬ ꓕꓳ ꓶ ꓝꓲ ꓠꓬ ꓟ-ꓕꓲ ꓕꓳ ꓶ 13 ꓕꓱ 44 ꓝꓲ ꓗꓪ ꓐꓰ 46 ꓝꓲ ꓗꓪ ꓛꓲ ꓥ ꓡꓳ꓿ ꓢꓲ ꓒ ꓬꓰ-ꓢꓴ ꓡꓰ ꓟꓴ ꓗꓪ ꓗꓴꓷꓼ ꓠꓬ ꓦ ꓟꓲ ꓕꓲ ꓡꓰ ꓗꓪ ꓚꓵ ꓞꓹ ꓟ ꓒꓴ ꓶˍ ꓡꓰ ꓐꓰ ꓗꓹ ꓡꓳ ꓐꓰ ꓠꓬꓲ ꓠꓬꓲ ꓟ ꓢꓲ ꓫꓬ ꓕꓳ ꓶ ꓗꓪ ꓔꓲ ꓔ ꓟ ꓡꓳ ꓟꓳ ꓪ ꓡꓳ꓿ ꓕꓱ ꓟ ꓠꓬ ꓪꓴꓽ ꓓꓲ ꓠꓲꓹ ꓟ ꓒꓴ ꓞꓹ ꓟ ꓥ ꓡꓳ꓿ ꓒꓴ ꓗꓹ ꓬꓰ-ꓢꓴ ꓠꓲꓹ ꓗꓪ ꓠꓬ ꓒꓴˍ ꓡꓳ꓿ ꓣꓳ ꓮꓽ ꓙꓵ ꓠꓲꓹ ꓗꓪ ꓥ ꓟꓲ ꓚꓲ ꓛꓬ ꓒꓴ ꓞꓹ ꓟ ꓕꓲ ꓫꓵꓽ ꓠꓬ ꓔꓬ ꓡꓳ꓿ ꓡ ꓞꓳ ꓥ ꓡ ꓟ ꓥ ꓠꓬ ꓶꓻ ꓤ ꓕꓲ ꓫꓵꓽ ꓥ ꓡ꓾ ꓬꓲ ꓟꓬꓱꓽ ꓥ ꓡ꓾ ꓕꓲ ꓦꓲ ꓡ ꓞꓳ ꓥ ꓡ ꓐꓰ ꓥ ꓡꓳ꓿ ꓚꓲ ꓛꓬ ꓒꓴˍ ꓟ ꓠꓬ ꓚꓲ ꓛꓬ ꓒꓴ ꓫꓵ ꓕꓱ ꓒꓴ ꓶ ꓣꓳ ꓠꓲꓹ ꓗꓪ ꓔꓬ ꓟ ꓠꓬ ꓮꓽ ꓘꓶꓸ ꓛꓲ ꓗꓹ ꓛꓲ ꓓꓴ ꓥ ꓡꓳ꓿ ꓕꓱ ꓡꓱ ꓗꓹ ꓛꓲ ꓓꓴ ꓠꓬ ꓪꓴꓽ ꓓꓲ ꓡꓰˍ ꓟ ꓬꓲ ꓒꓴ ꓐꓯ ꓞꓲꓹ ꓟ ꓔ ꓟ ꓥ ꓡꓳ꓿ ꓕꓱ ꓗꓹ ꓛꓲ ꓓꓴ ꓔꓯ ꓪ ꓟꓶ ꓠꓬ ꓮꓸ ꓫꓵ ꓗꓪ ꓐꓰ ꓥ ꓟꓲ ꓣꓳ ꓑ ꓐ ꓡ ꓡꓳ꓿ ꓕꓲ ꓟ ꓟꓽ ꓖꓶ ꓠꓬ ꓕꓲ ꓟ ꓟꓽ ꓪ ꓟ ꓕꓱ ꓟꓲ ꓠꓲ ꓤꓶ ꓗꓪ ꓣꓳ ꓠꓲꓹ ꓫꓵˍ ꓟ ꓕꓲ ꓟ ꓔꓯ ꓪ ꓠꓹ ꓟ ꓐꓱ ꓶ ꓕꓲ ꓟ ꓔꓯ ꓖꓶ ꓠ ꓓꓻ ꓡꓳ꓿ ꓝꓲ ꓓꓴ ꓐꓴ ꓬꓲ ꓪꓽ ꓒꓴˍ ꓟ ꓠꓬ ꓢꓲ ꓒ ꓬꓰ-ꓢꓴ ꓠꓲꓹ ꓗꓪ ꓛꓳ ꓫꓵꓽ ꓢꓲ ꓠꓬꓲ ꓟꓴ ꓗꓪ ꓗꓴꓷꓼ ꓫꓬꓻ ꓠꓹ ꓟ ꓥ ꓡꓳ꓿ ꓖꓳ ꓟ ꓡꓰ ꓐꓰ ꓬꓲ ꓪꓽ ꓠꓲꓹ ꓗꓪ ꓙꓳˍ ꓟ ꓮꓽ ꓙꓵ ꓔꓯ ꓒꓲꓹ ꓗꓷ ꓢꓲ ꓢꓲ ꓒ ꓬꓰ-ꓢꓴ ꓠꓲꓹ ꓗꓪ ꓙꓵꓻ ꓢꓲ ꓛꓳˍ ꓟ ꓥ ꓡꓳ꓿ ꓙꓵꓻ ꓠꓲꓹ ꓐꓱ ꓶ ꓢꓯꓼ ꓟꓬ ꓖꓶ ꓖꓶ ꓗꓪ ꓛꓲ ꓒꓴ ꓞꓹ ꓟ ꓥ ꓡꓳ꓿ ꓣꓳ ꓚꓲ ꓛꓬ ꓒꓴ ꓞꓹ ꓟ ꓠꓬ ꓮꓸ ꓫꓵ ꓥ ꓡ ꓐꓰ ꓓꓳꓽ ꓙꓽ ꓢꓲ ꓔꓱꓹ ꓕꓽ ꓠꓬꓲ ꓓꓴ ꓬꓲꓼ ꓡꓯꓸ ꓐꓰ ꓠꓬꓲ ꓠꓬꓲ ꓟ ꓢꓲ ꓫꓬ ꓓꓴ ꓝꓲ ꓗꓪ ꓐꓰ ꓢꓯꓼ ꓖꓶ ꓩꓴ ꓡ ꓥꓳ꓿